I can do it as you said. ꓠꓴ ꓐꓯˍ ꓟ ꓡꓰ ꓐꓰ ꓥꓪ ꓬꓰ ꓐ ꓡ ꓡꓳ꓿ I can do it as you said. ꓠꓴ ꓐꓯˍ ꓟ ꓡꓰ ꓐꓰ ꓥꓪ ꓬꓰ ꓐ ꓡ ꓡꓳ꓿ I will do it as you want. ꓠꓴ ꓠꓲꓹ ꓫꓵˍ ꓟ ꓡꓰ ꓐꓰ ꓥꓪ ꓬꓰ ꓓꓴ ꓥꓳ꓿ I will do it as you want. ꓠꓴ ꓠꓲꓹ ꓫꓵˍ ꓟ ꓡꓰ ꓐꓰ ꓥꓪ ꓬꓰ ꓓꓴ ꓥꓳ꓿ I will help you as you need. ꓠꓴ ꓬꓰˍ ꓟ ꓡꓰ ꓐꓰ ꓥꓪ ꓬꓰ ꓙ ꓓꓴ ꓥꓳ꓿ I will help you as you need. ꓠꓴ ꓬꓰˍ ꓟ ꓡꓰ ꓐꓰ ꓥꓪ ꓬꓰ ꓙ ꓓꓴ ꓥꓳ꓿ I want to do as they do. ꓬꓲ ꓪꓽ ꓬꓰˍ ꓟ ꓡꓰ ꓐꓰ ꓥꓪ ꓬꓰ ꓠꓲꓹ ꓫꓵˍ ꓡꓳ꓿ I want to do as they do. ꓬꓲ ꓪꓽ ꓬꓰˍ ꓟ ꓡꓰ ꓐꓰ ꓥꓪ ꓬꓰ ꓠꓲꓹ ꓫꓵˍ ꓡꓳ꓿ I have to eat as they eat. ꓬꓲ ꓪꓽ ꓜꓽˍ ꓟ ꓡꓰ ꓐꓰ ꓥꓪ ꓜꓽ ꓠ ꓗꓹ ꓡꓳ꓿ I have to eat as they eat. ꓬꓲ ꓪꓽ ꓜꓽˍ ꓟ ꓡꓰ ꓐꓰ ꓥꓪ ꓜꓽ ꓠ ꓗꓹ ꓡꓳ꓿ I will learn English as you learn. ꓠꓴ ꓧꓪꓽ ꓒꓴ ꓥꓳꓽ ꓢꓳˍ ꓟ ꓡꓰ ꓐꓰ ꓥꓪ ꓢꓳ ꓓꓴ ꓥꓳ꓿ I will learn English as you learn. ꓠꓴ ꓢꓳˍ ꓟ ꓡꓰ ꓐꓰ ꓥꓪ ꓟꓲ ꓧꓪꓽ ꓒꓴ ꓥꓳꓽ ꓢꓳ ꓓꓴ ꓥꓳ ꓐꓯˍ ꓟ ꓥꓳ꓿ I will teach him as you teach him. ꓬꓲ ꓔꓯ ꓠꓴ ꓟꓸ ꓔ ꓟ ꓡꓰ ꓐꓰ ꓟꓸ ꓖꓶˍ ꓟ ꓡꓰ ꓐꓰ ꓥꓪ ꓟꓸ ꓖꓶ ꓓꓴ ꓥꓳ꓿ I will teach him as you teach him. ꓠꓴ ꓬꓲ ꓔꓯ ꓟꓸ ꓖꓶˍ ꓟ ꓡꓰ ꓐꓰ ꓥꓪ ꓟꓲ ꓬꓲ ꓔꓯ ꓟꓸ ꓖꓶˍ ꓥꓳ꓿ I can work as you work. ꓠꓴ ꓟꓲꓽ ꓬꓰˍ ꓟ ꓡꓰ ꓐꓰ ꓥꓪ ꓬꓰ ꓐ ꓡ ꓡꓳ꓿ I can work as you work. ꓠꓴ ꓟꓲꓽ ꓬꓰˍ ꓟ ꓡꓰ ꓐꓰ ꓥꓪ ꓬꓰ ꓐ ꓡ ꓡꓳ꓿ ꓧꓪ ꓧꓪ꓿